ꓮꓽ ꓙꓵ ꓢꓴ ꓔꓯ ꓧꓪ ꓧꓪ ꓟꓲ ꓟꓲ ꓥꓯ ꓫꓵꓽ ꓫꓬ ꓢꓴ ꓡꓯꓼ ꓐꓳ ꓔꓶꓸ ꓓꓴ ꓔꓯ ꓮꓽ ꓘꓶꓸ ꓠꓲꓹ ꓠꓴ ꓢꓴ ꓬꓳ-ꓦ ꓑꓮꓲ ꓦꓬꓼ ꓠꓬꓲ ꓥꓳ꓿ ꓫꓵꓽ ꓫꓬ ꓢꓴ ꓡꓯꓼ ꓐꓳ ꓔꓶꓸ ꓓꓴ ꓔꓯ ꓮꓽ ꓘꓶꓸ ꓠꓲꓹ ꓠꓴ ꓢꓴ ꓬꓳ-ꓦ ꓠꓬ ꓢꓲ-ꓑꓲ ꓗꓴꓷꓼ ꓗꓪ 1543 ꓘꓳꓼ ꓕꓯ ꓬꓲ ꓔꓯ ꓦꓵꓽ ꓗꓷꓳ꓿ ꓬꓲ ꓘꓳꓼ 3 ꓘꓳꓼ ꓕꓯ ꓬꓲ ꓐꓹ ꓐ ꓥ ꓟꓲ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓖꓳ ꓗꓸ ꓠꓯꓸ ꓬꓲ ꓟꓹ ꓟ ꓠꓬ ꓬꓲ ꓛꓵꓽ ꓟꓲꓽ ꓬꓰ ꓢꓲ ꓠꓬ ꓬꓲ ꓪꓽ ꓕꓲ ꓦꓲ ꓔꓯ ꓖꓳ ꓗꓪ ꓐꓰ ꓪꓺ ꓟ ꓒꓴ ꓗꓪ ꓐꓰ ꓬꓲ ꓪꓽ ꓕꓲ ꓦꓲ ꓔꓯ ꓜꓽ ꓓꓴ ꓓꓳ ꓓꓴ ꓥ ꓟꓲ ꓖꓳ ꓗꓪ ꓚꓳ ꓖꓶ ꓜꓽ ꓖꓶ ꓓꓳ ꓡꓰꓳ꓿ ꓖꓳ ꓗꓸ ꓠꓯꓸ ꓫꓵꓽ ꓫꓬ ꓢꓴ ꓡꓯꓼ ꓐꓳ ꓔꓶꓸ ꓓꓴ ꓔꓯ ꓮꓽ ꓘꓶꓸ ꓠꓲꓹ ꓠꓴ ꓢꓴ ꓬꓳ-ꓦ ꓬꓲ ꓞꓲꓼ ꓪꓴꓽ ꓡ ꓕꓯ ꓔꓲ ꓒ ꓐꓴ ꓡꓰ ꓒꓴ ꓔ ꓟ ꓐꓳ ꓓ ꓦꓲ ꓗꓪ ꓬꓲ ꓖꓳ ꓕꓳ ꓢꓳ ꓠꓹ ꓟ ꓬꓲ ꓟꓹ ꓟ ꓠꓬ ꓬꓲ ꓔꓯ ꓖꓳ ꓗꓪ ꓧꓳꓽ ꓩꓴ ꓬꓳ꓿ ꓖꓳ ꓗꓸ ꓠꓯꓸ ꓬꓲ ꓠꓬ 1563 ꓘꓳꓼ ꓕꓯ ꓗ-ꓟ-ꓡꓯ ꓫꓵꓽ ꓫꓬ ꓢꓴ ꓜꓴ ꓗꓪ ꓬꓲ ꓖꓳ ꓗꓪ ꓓꓴꓽ ꓪ ꓡꓰꓳ꓿ ꓖꓳ ꓗꓪ ꓬꓲ ꓠꓬ Theology and Philosophy ꓐꓯˍ ꓟ ꓪꓴ-ꓢ ꓔꓯ ꓦ ꓡꓱ ꓚꓱꓹ ꓐꓯˍ ꓟ ꓢꓷꓸ ꓠꓲꓹ ꓔꓯ ꓥ ꓟꓲ ꓖꓳ ꓗꓪ ꓢꓳ ꓪ ꓡꓰꓳ꓿ ꓬꓲ ꓠꓬ ꓫꓵꓽ ꓫꓬ ꓕꓳ ꓶˍ ꓐꓰ ꓪꓴ-ꓢ ꓔꓯ ꓓꓳꓹ ꓟꓳꓸ ꓟꓴꓽ ꓗꓪ ꓥ ꓟꓲ ꓢꓲ-ꓑꓰ ꓥꓳꓽ ꓗꓪ ꓐꓰ ꓮꓽ ꓟꓬꓹ ꓒꓳꓹ ꓢꓲ ꓐꓳ ꓗꓷ ꓪ꓿ ꓬꓲ ꓠꓬ 1563 ꓘꓳꓼ ꓕꓯ ꓔꓲ ꓒ ꓔꓯ ꓪꓽ ꓛꓱꓼ ꓡꓳ꓿ ꓬꓲ ꓠꓬ ꓮꓽ ꓘꓶꓸ ꓪꓽ ꓘꓴ ꓢꓲ ꓮꓽ ꓘꓶꓸ ꓢꓯꓼ ꓕꓴ ꓢꓴ ꓕꓲ ꓪꓽ ꓟꓲ ꓥꓳ꓿ ꓡꓯꓼ ꓐꓳ ꓔꓶꓸ ꓓꓴ ꓔꓯ ꓮꓽ ꓘꓶꓸ ꓠꓲꓹ ꓢꓴ ꓬꓳ-ꓦ ꓬꓲ ꓪꓽ ꓘꓴ ꓘꓶꓽ ꓠꓬ ꓪꓴ-ꓢ ꓳ꓾ ꓠꓴ ꓔꓯ ꓥꓪ ꓮꓽ ꓘꓶꓸ ꓠꓲꓹ ꓥ ꓥ꓿ ꓥꓪ ꓔꓯ ꓢꓷꓸ ꓡꓰ ꓓꓴ ꓕꓲ ꓫꓵꓽ ꓫꓵꓽ ꓟꓽ ꓔꓳꓹ ꓜꓳꓽ ꓡ ꓠꓬꓲ ꓥꓪ ꓟꓲ ꓠꓯ ꓗꓪ ꓐꓰ ꓧꓪꓽ ꓗꓳ ꓓꓱꓽ ꓡꓳꓹ ꓬꓲ ꓟꓴ ꓟꓽ ꓢꓱꓹ ꓖꓳ ꓡꓱ ꓐꓰ ꓬꓲ ꓠꓬ ꓖꓳ ꓡꓱ ꓪꓽ ꓘꓴˍ ꓥ꓿ ꓖꓳ ꓗꓸ ꓠꓯꓸ ꓬꓲ ꓠꓬ ꓬꓲ ꓕꓲ ꓪꓽ ꓓꓰꓽ ꓫꓵꓽ ꓫꓬ ꓕꓳ ꓶ ꓛꓳꓽ ꓪꓽ ꓘꓴ ꓙ ꓣꓳꓽˍ ꓟ ꓠꓲꓹ ꓟ ꓗꓪ ꓐꓰ ꓬꓲ ꓠꓬ ꓮꓽ ꓘꓶꓸ ꓖꓳ ꓡꓱ ꓢꓯꓼ ꓕꓴ ꓢꓲ ꓠꓬꓲ ꓔꓬ ꓗꓷꓳ꓿ ꓖꓳ ꓗꓸ ꓠꓯꓸ ꓬꓲ ꓔꓯ ꓬꓲ ꓟꓯꓼ ꓐꓴ ꓠꓬ ꓬꓲ ꓔꓯ ꓬꓲ ꓪꓽ ꓔꓯ ꓘꓳ ꓔꓴ ꓢꓴ ꓐꓰ ꓖꓳ ꓡꓱ ꓟꓳꓻ ꓢꓲ ꓠꓬꓲ ꓬꓲ ꓔꓯ ꓕꓳ ꓦꓲ ꓗꓪ ꓡꓴꓽ ꓗꓷꓳ꓿ ꓬꓲ ꓕꓳ ꓦꓲ ꓗꓪ ꓔꓬ ꓕꓯ ꓬꓲ ꓠꓬ ꓫꓵꓽ ꓫꓬ ꓕꓳ ꓶ ꓟꓴꓽ ꓖꓪ ꓕꓳ ꓶ ꓮꓽ ꓟꓬꓹ ꓥ ꓟꓲ ꓪꓴ-ꓢ ꓔꓯ ꓓꓳꓹ ꓟꓳꓸ ꓟꓴꓽ ꓖꓪ ꓕꓳ ꓶ ꓥ ꓟꓲ ꓮꓽ ꓟꓬꓹ ꓖꓳ ꓡꓱ ꓐꓳ ꓗꓷꓳ꓿ ꓬꓲ ꓠꓬ ꓦ ꓑꓶ ꓗꓴꓸ ꓟ ꓕꓳ ꓦꓲ ꓗꓪ ꓠꓬꓲ ꓗꓷ ꓗꓸ ꓠꓯꓸ ꓬꓲ ꓠꓬ ꓕꓳ ꓦꓲ ꓗꓪ ꓚꓳ ꓓꓳ ꓡꓺꓳ꓿ ꓖꓳ ꓗꓸ ꓠꓯꓸ ꓬꓲ ꓠꓬ ꓢꓲ-ꓑꓲ ꓗꓴꓷꓼ ꓗꓪ ꓙꓳˍ ꓟ ꓪꓽ ꓝꓲ ꓡꓳ ꓘꓳꓽ ꓮꓽ ꓟꓬꓹ ꓗꓪ ꓙꓰ ꓢꓲ ꓠꓬꓲ ꓪꓴ-ꓢ ꓶꓼ ꓓꓳ ꓫꓵꓹ ꓓꓳ ꓮꓽ ꓟꓬꓹ ꓥ ꓟꓲ ꓖꓳ ꓡꓱ ꓚ ꓗꓷꓳ꓿ ꓬꓲ ꓠꓬ ꓮꓽ ꓘꓶꓸ ꓢꓯꓼ ꓕꓴ ꓢꓴ ꓕꓲ ꓪꓽ ꓟꓲ ꓥꓳ꓿ ꓫꓸ ꓢꓴ ꓟꓶꓽ ꓢꓴˍ ꓐꓰ ꓚ ꓠꓴ ꓞꓳ ꓟꓳꓽ ꓮꓽ ꓙꓵ ꓔꓯ ꓮꓽ ꓘꓶꓸ ꓠꓲꓹ ꓠꓴ ꓢꓴ ꓞꓳ ꓒꓴꓽ ꓢꓴ ꓕꓲ ꓣꓳ ꓥ ꓟꓲ ꓥꓳ꓿ ꓬꓲ ꓠꓬ 1591 ꓘꓳꓼ ꓕꓯ ꓬꓲ ꓠꓬ ꓬꓲ ꓘꓳꓼ 48 ꓘꓳꓼ ꓕꓯ ꓬꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿